ꓮ ꓕꓲ ꓟ ꓠꓽ ꓠꓲ War Cemetery, World War II ꓗꓪ ꓔ ꓐꓴ ꓗꓴ ꓐꓴ ꓙ-ꓑ ꓟꓲ ꓤ ꓫꓵꓽ ꓫꓵꓽ ꓪ ꓕꓲ ꓔꓴ ꓦ ꓟ ꓥꓪ ꓲ-ꓓꓲ-ꓬ ꓗꓪ ꓕꓲ ꓟ ꓙꓬ-ꓣ-ꓟ-ꓑꓴ꓾ ꓙꓬ-ꓣ-ꓟ-ꓑꓴ ꓗꓪ ꓥ ꓮ-ꓣ-ꓠ-ꓛ ꓑ-ꓓꓰ ꓛꓬ-ꓡ ꓓꓲ-ꓢꓲ-ꓣꓲ꓿ ꓮ ꓢꓲ ꓟ ꓐ ꓐꓲ ꓠꓴ ꓠꓲꓹ ꓟꓲ ꓕꓲ ꓡꓰ ꓕꓲ ꓗꓪ ꓔ ꓐꓴ ꓗꓴ ꓐꓴ ꓕꓲ ꓑꓱ-ꓣꓳ-ꓔꓯ ꓣꓯ-ꓡꓲ꓾ ꓑꓲ-ꓢꓴ ꓣꓯ-ꓡꓲ ꓕꓲ ꓟ ꓔ ꓓꓴ ꓟ ꓘꓴ ꓗꓪ ꓠꓴ ꓙꓲ ꓛꓰ ꓮ ꓫꓵ ꓕꓲ ꓕꓲ ꓗꓪ ꓓꓴ ꓙꓳ ꓢꓲ ꓥ ꓢꓲ ꓕꓲ ꓡꓰ ꓮ ꓡꓳ ꓟꓲ ꓟꓲ ꓗꓪ ꓕꓲ ꓘꓶꓻ ꓠꓬ ꓓꓻ ꓣꓳ ꓫꓵꓽ ꓪ꓿ ꓮ ꓡꓲ ꓫꓸ ꓠꓬꓲ ꓓꓳ ꓕꓲ ꓘꓴ ꓟ ꓔꓯ ꓮ ꓘꓶ ꓡꓰ ꓓꓴ ꓕꓲ ꓟ ꓔꓯ ꓐ ꓙꓽ ꓙ ꓠꓲꓹ ꓟ ꓘꓶ ꓫꓸ ꓓꓴ ꓥ ꓪ ꓡꓳ ꓟꓲ ꓟꓲ ꓢꓴ ꓐꓱ ꓠꓬ ꓠꓲ ꓮ ꓘꓶ ꓠꓲꓹ ꓟ ꓫꓸ ꓓꓴ ꓥ ꓪ꓿ ꓖꓳ ꓡꓱ ꓠꓬꓲ ꓕꓲ ꓗꓪ ꓔꓬ ꓟ ꓲ-ꓓꓲ-ꓬ ꓗꓪ ꓟ ꓬꓲꓼ ꓤ ꓤ ꓐꓴ ꓡꓲ ꓢꓴ ꓐꓴ ꓔꓯ ꓘꓴ ꓐꓴ ꓡꓲ ꓐꓯ ꓟꓬ ꓪꓴ ꓔꓯ ꓫꓴ ꓡ ꓥ ꓟꓲ ꓟꓲ ꓠꓽ ꓠꓲ ꓥ ꓠꓴ ꓕꓲ ꓗꓪ ꓡ ꓢꓲ ꓠꓲ ꓡꓳ ꓟꓲ ꓟꓲ ꓢꓴ ꓐꓱ ꓕꓲ ꓡꓰ ꓢꓲ ꓡꓲ ꓟ ꓟꓶ ꓠꓹ ꓟ ꓐꓱ ꓝꓮꓲ ꓬꓲ ꓪꓽ ꓓꓰꓽ ꓟ ꓟꓶ ꓠꓹ ꓟ ꓐꓱ ꓕꓲ ꓡꓰ ꓘꓴ ꓔꓴ ꓠꓲ ꓪꓴꓸ ꓡꓰ ꓑꓲ-ꓢꓴ ꓣꓯ-ꓡꓲ ꓠꓲ ꓕꓲ ꓡꓰ ꓡꓳ ꓫꓵꓽ ꓥ ꓪ꓿ ꓪꓴꓸ ꓡꓰ ꓠꓲ ꓪꓴꓸ ꓠꓴ ꓥꓳ ꓡꓳ ꓔ ꓓꓴ ꓟ ꓠꓲ ꓠꓴ ꓪꓽ ꓡꓳ ꓗꓪ ꓖꓶ ꓠꓲ ꓬꓲ ꓞꓹ ꓔꓲ ꓠꓲ ꓪꓴꓸ ꓡꓰ ꓢꓲ ꓡꓲ ꓟ ꓟꓶ ꓡ ꓥꓳ ꓐꓰ ꓥꓳ ꓡꓳ ꓔꓬ ꓥꓳ꓿ Dictatorship! Dictatorship! Innocent people! Democracy! Democracy! Innocent people! Democracy! Democracy! Dictatorship! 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 Democracy! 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 Democracy!